ꓟꓬ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓬꓲ ꓗꓪ ꓐꓰ ꓡꓱ ꓬꓲ ꓕꓳ ꓶ ꓗꓪ ꓐꓳ ꓔ ꓟ ꓑꓮꓲ ꓫꓵꓽ ꓑꓮꓲ ꓘꓴꓽ ꓠꓯꓸ ꓗꓪ ꓐꓰ ꓠꓻ ꓐ ꓠꓬꓲꓽ ꓗꓪ ꓐꓰ ꓝꓮꓲ ꓢꓸ ꓢꓲ ꓠꓲ ꓐꓽ ꓡ ꓟꓵˍ ꓟ ꓕꓱ ꓟ ꓔꓯ ꓙꓽ ꓜꓲꓼ ꓠꓹ ꓟ ꓢꓯꓼ ꓖꓶ ꓠꓲꓹ ꓫꓵˍ ꓡꓳ꓿ ꓐꓽ ꓡ ꓟꓵˍ ꓟ ꓮꓽ ꓟꓬꓹ ꓫꓵꓽ ꓘꓴꓽ ꓠꓯꓸ ꓗꓪ ꓐꓰ ꓮꓽ ꓘꓶꓸ ꓬꓰ ꓚ ꓟ ꓡꓲ ꓫꓵꓽ ꓕꓱ ꓟ ꓗꓪ ꓐꓰ ꓢꓯꓼ ꓖꓶ ꓠꓲꓹ ꓫꓵˍ ꓡꓳ꓿ ꓠꓻ ꓐ ꓕꓲ ꓐꓽ ꓡ ꓟꓵˍ ꓟ ꓕꓱ ꓟ ꓠꓬ ꓟꓶ ꓔꓶꓸ ꓦꓲ ꓟꓲꓸ ꓙꓽ ꓗꓪ ꓬꓲ ꓪꓽ ꓔꓯ ꓜꓲꓼ ꓠꓹ ꓟ ꓐꓱ ꓶ ꓐꓽ ꓡ ꓟꓵ ꓝꓲˍ ꓟ ꓥ ꓡꓳ꓿ ꓕꓲ ꓠꓬꓲ ꓙꓳˍ ꓕꓯ ꓠꓬ ꓬꓰ-ꓢꓴ ꓢꓲ ꓒꓽ ꓠꓬ ꓟꓵꓽ ꓪꓴꓽ ꓗꓪ ꓐꓽ ꓡ ꓟꓵ ꓢꓲ ꓠꓲ ꓟꓴꓽ ꓗꓪ ꓝꓲ ꓓꓴ ꓐꓴ ꓠꓬ ꓐꓽ ꓡ ꓟꓵ ꓢꓲ ꓠꓲ ꓣꓳ ꓔꓯ ꓧꓳꓽ ꓔꓯꓹ ꓬꓰ ꓥꓳ꓿ ꓦ-ꓡꓱ-ꓡꓴ-ꓬ꓿ ꓣꓳ ꓕꓲ ꓣꓳ ꓕꓲ ꓟꓵꓽ ꓗꓪ ꓔꓬ ꓥ꓾ ꓕꓲ ꓣꓳ ꓕꓲ ꓗꓪ ꓪꓽ ꓚꓲ ꓡꓳꓸ ꓘꓳ ꓮ ꓡꓲ ꓫꓵꓽ ꓗꓪ ꓔꓬ ꓥ ꓟꓲ ꓣꓳ ꓠꓬ ꓬꓰ-ꓢꓴ ꓔꓯ ꓙꓵꓻˍ ꓟ ꓑꓳꓸ ꓓꓴ ꓐꓽ ꓡ ꓟꓵ ꓢꓯꓼ ꓕꓱ ꓟ ꓔꓯ ꓑ ꓙꓽ ꓢꓲ ꓠꓲ ꓟꓵꓽ ꓪꓴꓽ ꓗꓪ ꓣꓳ ꓠꓬ ꓜꓲꓼ ꓓꓯꓽ ꓘꓳˍ ꓥꓳ꓿ ꓕꓱ ꓡꓱ ꓜꓲꓼ ꓓꓯꓽ ꓘꓳ ꓠꓹ ꓟ ꓐꓱ ꓶ ꓧꓪꓸ ꓛꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓻ ꓐ ꓠꓬꓲꓽ ꓐꓽ ꓡ ꓟꓵˍ ꓟ ꓠꓬ ꓟꓯꓼ ꓓꓶꓽ ꓡꓯꓽ ꓘꓳ ꓠꓹ ꓟ ꓐꓱ ꓶ ꓐꓽ ꓡ ꓟꓵˍ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓟꓲꓽ ꓬꓰ ꓢꓴ ꓐꓴ ꓔꓯ ꓢꓯꓼ ꓖꓶ ꓠꓲꓹ ꓫꓵˍ ꓡꓳ꓿ ꓟꓲ ꓠꓯ ꓫꓵꓽ ꓪꓴ꓾ ꓟꓲ ꓠꓯ ꓠꓻ ꓫꓵꓽ꓾ ꓟꓲ ꓠꓯ ꓗꓪ ꓟ ꓓꓳꓹ ꓜꓳꓽ ꓔꓬ ꓟ ꓕꓱ ꓟ ꓔꓯ ꓠꓬꓲ ꓠꓹ ꓢꓲ ꓠꓲ ꓣꓳ ꓪꓴ-ꓢ ꓟꓲꓽ ꓬꓰ ꓢꓴ ꓠꓬ ꓧꓪꓸ ꓛꓲ ꓡꓯ꓾ ꓟꓯꓼ ꓓꓶꓽ ꓡꓯꓽ ꓘꓳ ꓡꓯ꓾ ꓦ ꓗꓪ ꓓꓶꓽ ꓡꓯꓽ ꓘꓳ ꓡꓯ꓾ ꓦ ꓗꓪ ꓒꓲꓼ ꓬꓰˍ ꓟ ꓦ ꓪꓴ-ꓢ ꓠꓯꓸꓼ ꓗꓪ ꓬꓲꓼ ꓡ ꓠꓹ ꓟ ꓐꓱ ꓶ ꓚꓲ ꓛꓬ ꓔꓯ ꓪꓴ-ꓢ ꓔꓯ ꓚꓲ ꓛꓬ ꓔꓯ ꓪꓴ-ꓢ ꓡꓰ ꓡꓯꓼ ꓚꓱ ꓔ ꓟ ꓢꓲ ꓤ ꓐꓴ ꓪꓴ-ꓢ ꓐꓽ ꓡ ꓟꓵ ꓢꓯꓼ ꓑ ꓙꓽ ꓠꓹ ꓟ ꓐꓱ ꓶ ꓠꓬꓲꓸ ꓠꓬꓲ ꓣꓳ ꓠꓬ ꓦꓰꓼ ꓔꓴ ꓠꓹ ꓟ ꓬꓲ ꓚꓱ ꓥ ꓡꓳ꓿ ꓢꓯꓼ ꓖꓶ ꓠꓹ ꓟ ꓬꓲ ꓚꓱ ꓥ ꓡꓳ꓿ ꓬꓲꓼ ꓟꓶ ꓕꓳ ꓔꓬ ꓠꓹ ꓟ ꓐꓱ ꓶ ꓦ ꓗꓪ ꓢꓯꓼ ꓐꓽ ꓔꓬ ꓠꓹ ꓟ ꓬꓲ ꓚꓱ ꓟꓽ ꓥ꓿ ꓛꓲ ꓜꓲ ꓖꓶ ꓡꓯ ꓪꓽ ꓘꓴ ꓡꓯ ꓟꓸ ꓟꓲ ꓙꓽ ꓖꓶ ꓡꓯ ꓖꓳ ꓢꓲ ꓠꓲ ꓣꓳ ꓠꓬ ꓕꓲ ꓘꓶꓽ ꓢꓯꓸ ꓠꓬ ꓕꓲ ꓘꓶꓽ ꓕꓱ ꓡꓰ ꓬꓲꓼ ꓠꓬꓲꓸ ꓢꓯꓼ ꓖꓶ ꓡꓯ ꓦ ꓗꓪ ꓦꓰꓼ ꓔꓴ ꓡꓯ ꓐꓰ ꓪꓴ-ꓢ ꓟꓲꓽ ꓬꓰ ꓔꓬ ꓢꓴ ꓪꓴ-ꓢ ꓟꓯꓼ ꓤ ꓐꓴ ꓔꓯ ꓢꓯꓼ ꓖꓶ ꓠꓲꓹ ꓫꓵˍ ꓡꓳ꓿ ꓣꓳ ꓟꓲꓸ ꓙꓽ ꓗꓪ ꓬꓰ-ꓢꓴ ꓢꓲ ꓒꓽ ꓠꓬ ꓟꓯꓼ ꓢꓲ ꓒꓽ ꓥ ꓡꓳ꓿ ꓣꓳ ꓠꓬ ꓬꓲ ꓗꓸ ꓠꓯꓸ ꓢꓴ ꓗꓪ ꓛꓳ ꓢꓲ ꓠꓲ ꓓꓶꓽ ꓡꓯꓽ ꓘꓳ ꓡꓯ ꓧꓪꓸ ꓬꓰˍ ꓟ ꓕꓯꓽ ꓢꓴ ꓧꓪꓸ ꓬꓰˍ ꓟ ꓙꓴꓽ ꓪꓽ ꓣꓳ ꓔꓯ ꓡꓯꓼ ꓙꓱ ꓔ ꓡꓳ꓿ ꓠꓴ ꓔꓯ ꓞꓲ ꓕꓽ ꓠꓬꓲꓽ ꓞꓲ ꓕꓽ ꓥꓪ ꓞꓲ ꓕꓽ ꓮ ꓡꓲ ꓕꓲ ꓚ ꓗꓪ ꓡꓯꓼ ꓙꓱ ꓔ ꓡꓳ꓿ ꓡꓯꓼ ꓙꓱ ꓔ ꓟ ꓕꓱ ꓟ ꓔꓯ ꓠꓲꓹ ꓒꓴ ꓒꓴ ꓗꓹ ꓛꓲ ꓛꓲ ꓐꓰ ꓟꓲꓽ ꓬꓰ ꓡꓯ ꓐꓰ ꓢꓯꓼ ꓖꓶ ꓠꓲꓹ ꓫꓵˍ ꓡꓳ꓿ ꓠꓸ ꓐ ꓢ ꓐꓽ ꓡ ꓟꓵˍ ꓟ ꓕꓱ ꓟ ꓠꓬ ꓑꓮꓲ ꓬꓰ ꓠꓹ ꓟ ꓐꓱ ꓶ ꓢꓯꓸ ꓐꓽ ꓡ ꓟꓵˍ ꓟ ꓥ ꓡꓳ꓿ ꓕꓱ ꓡꓱ ꓐꓽ ꓡ ꓟꓵˍ ꓕꓯ ꓠꓬ ꓧꓪꓸ ꓛꓲ ꓠꓹ ꓟ ꓐꓱ ꓶ ꓪꓴ-ꓢ ꓔꓯ ꓢꓲꓼ ꓙꓬ ꓡ ꓠꓹ ꓟ ꓐꓱ ꓶ ꓐꓽ ꓡ ꓟꓵˍ ꓟ ꓥ ꓡꓳ꓿ ꓖꓳ ꓟ ꓑꓳꓸ ꓓꓴ ꓕꓲ ꓠꓬꓲ ꓙꓳˍ ꓕꓯ ꓐꓽ ꓡ ꓟꓵ ꓢꓯꓼ ꓕꓱ ꓟ ꓔꓯ ꓟꓽ ꓑ ꓙꓽ ꓙꓽ ꓐꓰ ꓜꓶꓻ ꓔ ꓬꓰ ꓢꓴ ꓐꓴ ꓠꓬ ꓮ ꓡꓲ ꓗꓷ ꓬꓰˍ ꓥꓳ ꓪ꓿ ꓳ ꓐꓽ ꓡ ꓟꓵ ꓢꓯꓼ ꓖꓳ ꓟ ꓔꓯ ꓢꓲꓼ ꓙꓬ ꓠꓲ ꓐꓰ ꓐꓯ ꓢꓲ ꓠꓲ ꓟꓲ ꓠꓯ ꓕꓱ ꓟ ꓗꓪ ꓟꓴꓽ ꓖꓴ ꓐꓱˍ ꓟ ꓡꓰ ꓐꓰ ꓑ ꓙꓽ ꓢꓲ ꓠꓲ ꓜꓲꓻ ꓔ ꓬꓰ ꓓꓴꓽ ꓗꓷ ꓬꓰ ꓥꓳ꓾ ꓠꓲꓹ ꓟ ꓫꓸ ꓓꓴ ꓗꓷ ꓬꓰ ꓥꓳ꓿ ꓖꓳ ꓘꓴꓽ ꓠꓯꓸ ꓗꓪ ꓠꓴ ꓔꓯ ꓟꓽ ꓚꓬꓼ ꓝꓲ ꓠꓲꓹ ꓫꓵ꓿ ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ ꓬꓲꓼ ꓡꓯ ꓧꓪꓸ ꓛꓲ ꓡꓯ ꓪꓴ-ꓢ ꓦꓲ ꓗꓪ ꓬꓲꓼ ꓡꓯ ꓪꓴ-ꓢ ꓠꓱ ꓠꓲꓹ ꓘꓴꓽ ꓠꓯꓸ ꓗꓪ ꓬꓲꓼ ꓡꓯ ꓦꓲ ꓐꓰ ꓢꓯꓼ ꓖꓶ ꓠꓲꓹ ꓫꓵˍ ꓡꓳ꓿ ꓠꓸ ꓐ ꓡꓲ ꓐꓽ ꓡ ꓟꓵˍ ꓟ ꓠꓬ ꓬꓲꓼ ꓠꓬꓲꓸ ꓢꓯꓼ ꓖꓶˍ ꓟ ꓐꓽ ꓡ ꓟꓵˍ ꓟ ꓥ ꓡꓳ꓿ ꓖꓳ ꓟ ꓑꓳꓸ ꓓꓴ ꓠꓬꓲꓸ ꓠꓬꓲ ꓪꓴ-ꓢ ꓐꓯ ꓘꓶꓽ ꓗꓪ ꓐꓰ ꓠꓴ ꓔꓯ ꓬꓲꓼ ꓠꓬꓲꓸ ꓢꓯꓼ ꓖꓶ ꓔꓬ ꓥꓳ꓿ ꓟꓲ ꓠꓯ ꓗꓪ ꓟ ꓠꓻ ꓫꓵꓽ꓾ ꓟꓲ ꓠꓯ ꓗꓪ ꓟ ꓕꓳ ꓥꓳꓽ ꓚꓱꓼˍ ꓟ꓾ ꓟꓲ ꓠꓯ ꓗꓪ ꓡꓳꓽ ꓧꓳꓹ ꓧꓳꓹ ꓡꓳ ꓟ꓾ ꓟꓲ ꓠꓯ ꓗꓪ ꓟ ꓬꓲ ꓫꓵꓽ ꓬꓲ ꓚꓰ ꓫꓸ ꓟ ꓕꓱ ꓡꓱ ꓫꓵꓽ ꓗꓪ ꓐꓰ ꓠꓬꓲꓸ ꓠꓬꓲ ꓠꓴ ꓔꓯ ꓧꓪꓸ ꓛꓲ ꓠꓹ ꓟ ꓐꓱ ꓶ ꓪꓴ-ꓢ ꓠꓴ ꓔꓯ ꓬꓲꓼ ꓠꓬꓲꓸ ꓖꓶ ꓔꓬ ꓟ ꓥ ꓡꓳ꓿ ꓖꓳ ꓟ ꓑꓳꓸ ꓓꓴ ꓕꓱ ꓡꓱ ꓫꓵꓽ ꓢꓯꓼ ꓔꓯ ꓠꓴ ꓑ ꓙꓽˍ ꓕꓯ ꓕꓱ ꓡꓱ ꓫꓵꓽ ꓟꓳꓻˍ ꓕꓯ ꓠꓴ ꓪꓴ-ꓢ ꓠꓯꓸꓼ ꓗꓪ ꓬꓲꓼ ꓡ ꓠꓹ ꓟ ꓐꓱ ꓶ ꓧꓪꓸ ꓛꓲ ꓐ ꓡ ꓝꓲ꓾ ꓓꓵꓽ ꓙꓽ ꓛꓲ ꓡ ꓐ ꓡ ꓝꓲ꓿ ꓟꓸ ꓟꓲ ꓕꓱ ꓟ ꓠꓴ ꓑ ꓙꓽˍ ꓕꓯ ꓠꓴ ꓦ ꓗꓪ ꓧꓪꓸ ꓛꓲ ꓐ ꓡ ꓝꓲ꓾ ꓙꓽ ꓖꓶ ꓐ ꓡ ꓝꓲ꓿ ꓪꓴ-ꓢ ꓡꓰ ꓠꓴ ꓔꓯ ꓡꓯꓼ ꓙꓱ ꓔ ꓟ ꓟꓲꓽ ꓐꓲꓽ ꓘꓶꓽ ꓔꓯ ꓬꓰ ꓐ ꓡ ꓢꓲ ꓠꓲ ꓪꓴ-ꓢ ꓠꓲ ꓗꓹ ꓛꓲ ꓛꓲ ꓐꓰ ꓟꓵꓽ ꓪꓴꓽ ꓗꓪ ꓟꓳꓻ ꓡꓯꓽ ꓘꓳ ꓠꓹ ꓟ ꓦꓬꓼ ꓠꓬꓲ ꓠꓬ ꓕꓲ ꓠꓬꓲ ꓐꓰ ꓕꓲ ꓠꓬꓲ ꓠꓶꓽ ꓡ ꓔꓬ ꓥꓳ꓿ ꓖꓳ ꓟ ꓑꓳꓸ ꓓꓴ ꓖꓳ ꓕꓲ ꓑꓳꓸ ꓓꓴ ꓖꓳ ꓘꓴ ꓜꓲ ꓞꓳ ꓑꓳꓸ ꓓꓴ ꓖꓳ ꓜꓴ ꓑꓳꓸ ꓓꓴ ꓖꓳ ꓡ ꓞꓳ ꓑꓳꓸ ꓓꓴ ꓐꓯ ꓢꓲ ꓠꓲ ꓠꓲꓹ ꓟ ꓚꓬ ꓔꓬ ꓠꓹ ꓟ ꓬꓲ ꓚꓵ ꓟ ꓥ꓿ ꓬꓲ ꓟꓶ ꓕꓳ ꓔꓬ ꓠꓹ ꓟ ꓬꓲ ꓚꓵ ꓟ ꓥ꓿ ꓧꓪꓸ ꓛꓲ ꓡꓯ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿